นับเป็นชาติที่มีความเป็นมาเก่าแก่ยาวนาน เรามีภาษา วัฒนธรรม และมีสิ่งต่างๆ ที่เป็นเอกลักษณ์ ให้เราได้ภาคภูมิใจในความเป็นคนไทย เราควรเห็นคุณค่า และมีความรักชาติ หวงแหนแผ่นดิน อันเป็นมรดกของบรรพชน กู้ภัยโทรมาบอกว่าปอน้องรถแฉลบ น้องบ่กึ๊ดบ่ฝันเลย ว่าวันนั้นจะเป็นวันสุดท้าย ร้อยปันเหตุการณ์ หลากหลายความสูญเสีย บนท้องถนนบ่มีระยะปลอดภัยสำหรับคนบ่ใส่หมวกกันน็อก 69% หมวกกันน็อกช่วยลดความรุนแรงของการบาดเจ็บศีรษะและสมอง 39% หมวกกันน็อกช่วยลดความเสี่ยงในการเสียชีวิตของคนขับและคนซ้อนท้าย ปี้ครับ น้องขอหื้อปี้ขี่รถปลอดภัย ถูกวินัยจราจร ใส่หมวกกันน็อกทุกครั้งโตยนะครับ อย่าปล่อยหื้อคำขอนี้เป็นแค่ลมปาก มาฮ่วมใจ๋กั๋นลดอุบัติเหตุ ความสูญเสียโดยการใส่หมวกกันน็อก บ่ว่าจะขับตังใก้ตังไก๋ เพื่อลดความเสี่ยง เพิ่มความปลอดภัยหื้อกับตั๋วเฮา และก็คนตี้เฮาฮักโตยนะครับ ด้วยความปรารถนาดีจากสำนักงานประชาสัมพันธ์ที่ 3 กรมประชาสัมพันธ์ ฝนตกหนัก น้ำท่วม ภัยธรรมชาติที่เราหลีกเลี่ยงไม่ได้ แต่เราสามารถเตรียมตัวให้พร้อมเพื่อความปลอดภัยของทุกคนในครอบครัวได้ ก่อนน้ำมา เตรียมตัวให้พร้อม เก็บของสำคัญขึ้นที่สูง เช่น เอกสารสำคัญ เงินสด และสิ่งของจำเป็นอื่นๆ และถ้าหากบ้านอยู่ในพื้นที่เสี่ยง ให้ติดตามข่าวสารจากทางราชการอย่างใกล้ชิด เตรียมไฟฉาย แบตเตอรี่สำรอง วิทยุสื่อสาร และยาสามัญประจำบ้านไว้ให้พร้อม และอย่าลืมตรวจสอบเส้นทางอพยพที่ใกล้ที่สุดด้วย ขณะเกิดน้ำท่วม อย่าเดินฝ่าน้ำที่ไหลแรง หลีกเลี่ยงการสัมผัสกระแสไฟฟ้า และหากต้องอพยพ ให้ปฏิบัติตามคำแนะนำของเจ้าหน้าที่อย่างเคร่งครัด เมื่อภัยผ่านพ้น ตรวจสอบความเสียหายของบ้าน และทำความสะอาดเพื่อป้องกันโรคที่มากับน้ำท่วม เตรียมตัวให้พร้อมก่อนภัยมาถึง เราจึงจะปลอดภัย ด้วยความปรารถนาดีจากสำนักงานประชาสัมพันธ์ที่ 3 กรมประชาสัมพันธ์ ꓟ ꓡꓯ ꓮ ꓟꓬꓲ ꓓꓳ ꓡꓳ ꓥ꓿ ꓤ ꓔꓲ ꓮꓸ ꓢꓲ ꓡꓲ ꓢꓲ ꓬꓰ ꓥꓳ꓾ ꓡꓯꓼ ꓣꓳ ꓮꓸ ꓢꓲ ꓡꓲ ꓠꓬꓲ ꓛꓬ ꓥꓳ꓿ ꓕꓱ ꓠꓬꓲ ꓟ ꓕꓱ ꓟ ꓡꓰ ꓮ ꓟꓬꓲ ꓗꓹ ꓗꓷ ꓥ꓾ ꓕꓱ ꓟ ꓡꓰ ꓮ ꓟꓬꓲ ꓓꓳ ꓡꓳ ꓥ꓿ ꓤ ꓔꓲ ꓮꓸ ꓢꓲ ꓡꓲ ꓢꓲ ꓬꓰ ꓥꓳ꓾ ꓡꓯꓼ ꓣꓳ ꓮꓸ ꓢꓲ ꓡꓲ ꓠꓬꓲ ꓛꓬ ꓥꓳ꓿ ꓕꓱ ꓠꓬꓲ ꓟ ꓕꓱ ꓟ ꓡꓰ ꓮ ꓟꓬꓲ ꓗꓹ ꓗꓷ ꓥ꓾ ꓕꓱ ꓟ ꓡꓰ ꓮ ꓟꓬꓲ ꓓꓳ ꓡꓳ ꓥ꓿ ꓤ ꓔꓲ ꓮꓸ ꓢꓲ ꓡꓲ ꓢꓲ ꓬꓰ ꓥꓳ꓾ ꓡꓯꓼ ꓣꓳ ꓮꓸ ꓢꓲ ꓡꓲ ꓠꓬꓲ ꓛꓬ ꓥꓳ꓿ ꓕꓱ ꓠꓬꓲ ꓟ ꓕꓱ ꓟ ꓡꓰ ꓮ ꓟꓬꓲ ꓗꓹ ꓗꓷ ꓥ꓾ ꓕꓱ ꓟ ꓡꓰ ꓮ ꓟꓬꓲ ꓓꓳ ꓡꓳ ꓥ꓿ ꓤ ꓔꓲ ꓮꓸ ꓢꓲ ꓡꓲ ꓢꓲ ꓬꓰ ꓥꓳ꓾ ꓡꓯꓼ ꓣꓳ ꓮꓸ ꓢꓲ ꓡꓲ ꓠꓬꓲ ꓛꓬ ꓥꓳ꓿ ꓬꓲ ꓟ ꓡꓰ ꓮ ꓟ ꓡꓰ ꓓꓳ ꓡꓳ ꓥ꓿ ꓤ ꓔꓲ ꓮ ꓢꓲ ꓡꓲ ꓫꓵꓽ ꓬꓰ ꓥꓳ꓿ ꓡꓯꓼ ꓣꓳ ꓮ ꓢꓲ ꓡꓲ ꓠꓬꓲ ꓛꓬ ꓥꓳ꓿ ꓕꓱ ꓠꓬꓲ ꓟ ꓕꓱ ꓟ ꓡꓰ ꓮ ꓟ ꓡꓰ ꓗꓹ ꓗꓷ ꓥ꓿ ꓕꓱ ꓟ ꓡꓰ ꓮ ꓟ ꓡꓰ ꓓꓳ ꓡꓳ ꓥ꓿ ꓤ ꓔꓲ ꓮ ꓢꓲ ꓡꓲ ꓫꓵꓽ ꓬꓰ ꓥꓳ꓿ ꓡꓯꓼ ꓣꓳ ꓮ ꓢꓲ ꓡꓲ ꓠꓬꓲ ꓛꓬ ꓥꓳ꓿ ꓕꓱ ꓠꓬꓲ ꓟ ꓕꓱ ꓟ ꓡꓰ ꓮ ꓟ ꓡꓰ ꓗꓹ ꓗꓷ ꓥ꓿ ꓕꓱ ꓟ ꓡꓰ ꓮ ꓟ ꓡꓰ ꓓꓳ ꓡꓳ ꓥ꓿ ꓤ ꓔꓲ ꓮ ꓢꓲ ꓡꓲ ꓫꓵꓽ ꓬꓰ ꓥꓳ꓿ ꓡꓯꓼ ꓣꓳ ꓮ ꓢꓲ ꓡꓲ ꓠꓬꓲ ꓛꓬ ꓥꓳ꓿ ꓫꓬꓹ ꓧꓪ ꓐꓴ ꓔꓯ ꓧꓪ ꓧꓪ ꓥ꓿ ꓮ ꓟꓶ ꓢ ꓠꓬꓲ ꓟꓳꓸ ꓧꓪ ꓠꓬꓲ ꓢ ꓟꓳꓸ ꓥ꓿ ꓮ ꓪꓴꓽ ꓡꓲ ꓢꓴ ꓥꓳ ꓓꓳ ꓞꓲ ꓕꓲ ꓧꓪ ꓑꓰ ꓡ ꓥ꓿ ꓮ ꓪꓴꓽ ꓡꓲ ꓢꓴ ꓥꓳ ꓑ ꓗ ꓖꓴ ꓥꓳ ꓟꓯꓸ ꓠꓬ ꓥ꓿ ꓮ ꓪꓴꓽ ꓡꓲ ꓢꓴ ꓥꓳ ꓓꓳ ꓚ ꓐꓯ ꓕ สถานีวิทยุ ꓥ กระจายเสียง แห่งประเทศไทย จังหวัดเชียงใหม่ ꓪ ꓓꓳ ꓚ ꓥ꓿ ꓠꓯꓼ ꓠꓯꓼ ꓐꓯ ꓦꓶ ꓞꓳ ꓟꓳꓸ ꓧꓪ ꓠꓬꓲ ꓚꓰꓸ ꓟꓳꓸ ꓕꓲ ꓧꓪ ꓓꓳ ꓕꓲ ꓟꓳꓻ ꓡꓳ ꓟꓸ ꓠꓬ ꓦꓶ ꓠꓬꓲ ꓟꓳꓸ ꓧꓪ ꓠꓬꓲ ꓢ ꓟꓳꓸ ꓥ꓿ ꓠꓽ ꓕꓲ ꓠꓬ ꓧꓪ ꓠꓬꓲ ꓠꓽ ꓠꓬ ꓞꓲ ꓕꓲ ꓡꓰ ꓓꓳ ꓚ ꓥ꓿ ꓮ ꓪꓴꓽ ꓗꓪ ꓪꓲ ꓕꓲ ꓣꓳ ꓪ ꓟꓶ ꓚ ꓟ ꓥꓳ ꓐꓯ ꓥ ꓬꓲ ꓡ ꓐꓳ ꓠꓬ FM ꓥ꓿ ꓬꓲ ꓘꓪ ꓕꓲ ꓬꓲ ꓘꓶꓸ ꓘꓪ ꓕꓲ ꓐꓯ ꓦꓶ 1276 ꓦꓶ ꓗꓪ ꓚꓳ ꓠꓬ ꓦꓶ ꓓꓳ ꓡ ꓥ꓿ ꓠꓽ ꓕꓲ ꓠꓬ ꓧꓪ ꓠꓬꓲ ꓠꓽ ꓠꓬ ꓞꓲ ꓕꓲ ꓠꓬꓲ ꓟ ꓦꓶ ꓠꓬꓲ ꓧꓪ ꓓꓳ ꓥ꓿ ꓠꓲꓹ ꓟꓲ ꓕꓲ ꓠꓬꓲ ꓥꓳ ꓟꓸ ꓠꓬ ꓦꓶ ꓮ ꓪꓳ ꓡꓲ ꓢꓴ ꓥꓳ ꓮ ꓪꓳ ꓡꓲ ꓢꓴ ꓮ ꓐ ꓥꓳ ꓐꓯ ꓠꓬ ꓥ꓿ 711 ꓠꓬꓲ ꓥ꓿ ꓠꓲꓹ ꓟꓲ ꓕꓲ ꓠꓬꓲ ꓟ ꓦꓶ ꓮꓸ ꓥꓲꓽ ꓠꓬꓲ 2025 ꓘꓳꓼ ꓥ꓿ ꓮ ꓪꓳ ꓡꓲ ꓢꓴ ꓮ ꓐ ꓬꓲ ꓦꓬꓼ ꓐꓯ ꓪꓳ ꓧꓶ ꓒ ꓣ ꓖ꓿ ꓮ ꓪꓳ ꓕꓯ ꓮ ꓐ ꓐꓯ ꓦꓶ ꓠꓲꓹ ꓟꓲ ꓠꓬ 900 ꓥ꓾ 902 ꓠꓬꓲ ꓕꓲ ꓠꓬꓲ ꓟ ꓠꓲꓹ ꓟꓲ ꓕꓲ ꓠꓬꓲ ꓐꓯ ꓦꓶ ꓠꓽ ꓠꓬꓲ ꓠꓬꓲ ꓥ꓿ วันอังคารที่ 2 เดือนกันยายน ꓥ꓾ ꓒ ꓢ ꓐꓯ ꓦꓶ 2568 ꓕꓲ ꓘꓳꓼ ꓟ ꓥ꓿ ꓠꓲꓹ ꓟꓲ ꓕꓲ ꓟꓳꓼ ꓡ ꓐꓯ ꓦꓶ ꓠꓬꓲ ꓟꓳꓸ ꓧꓪ ꓠꓬꓲ ꓢ ꓟꓳꓸ ꓥ꓿ ꓮ ꓪꓳ ꓡꓯꓼ ꓗꓷ ꓡꓲ ꓢꓴ ꓥꓳ ꓮ ꓕꓲ ꓧꓪ ꓓꓳ ꓥꓳ ꓥ꓿ ꓮ ꓕꓲ ꓠꓬꓲ ꓥ ꓠꓲꓹ ꓟꓲ ꓕꓲ ꓟꓳꓼ ꓡ ꓦꓶ ꓠꓽ ꓡ ꓦꓶ ꓕꓲ ꓟ ꓑꓲꓽ ꓟꓸ ꓶ ꓮ ꓢꓷꓸ ꓚꓰ ꓫꓸ ꓟ ꓥꓳ ꓐꓯ ꓦꓶ ꓕꓲ ꓟ ꓦꓶ ꓕꓲ ꓟꓲꓽ ꓦꓲ ꓡꓳ ꓬꓲꓼ ꓙ ꓖꓴ ꓔ ꓑꓳꓸ ꓪ ꓥ꓿ ꓮ ꓟꓶ ꓢ ꓕꓱ ꓬꓰ ꓢꓳ ꓕꓳ ꓠꓳ ꓛꓳ ꓐꓯ ꓥ ꓕꓲ ꓟ ꓦꓶ ꓬꓲ ꓛꓲ ꓬꓲ ꓟꓬꓱ ꓢꓲ ꓢꓲ ꓐꓯ ꓠꓬ ꓦꓶ สำนักงานทรัพยากรน้ำแห่งชาติ ꓥ꓿ ꓕꓱ ꓮ ꓙꓽ ꓔ ꓑꓳꓸ ꓪ ꓮ ꓔꓱꓹ ꓠꓬꓲ ꓢꓴ ꓥꓳ ꓮ ꓗꓪ ꓫꓵ ꓢꓴ ꓐꓯ ꓦꓶ ꓥ꓿ ꓬꓰ ꓐꓯ ꓦꓶ ꓮ ꓚꓬꓴ ꓔꓶ ꓥ꓿ ꓕꓱ ꓮ ꓠꓲꓹ ꓟꓲ ꓧꓪ ꓠꓬꓲ ꓥ꓾ ꓮ ꓠꓲꓹ ꓟꓲ ꓧꓪ ꓠꓬꓲ ꓢꓯꓸ ꓠꓯꓹ ꓞꓲ ꓮ ꓪꓳ ꓕꓱ จังหวัดเชียงใหม่ ꓥ꓿ ꓮ ꓡ ꓠꓬ ꓦꓶ ꓡꓲ ꓮ ꓒꓶ ꓙꓳ ꓥ꓿ ꓬꓲ ꓬꓰ ꓢꓳ ꓕꓳ ꓠꓳ ꓛꓳ ꓐꓯ ꓦꓶ ꓮ ꓟ ꓦꓶ ꓠꓬ ꓦꓶ ꓤ ꓟꓳ ꓔ ꓩ ꓡ ꓐ ꓥ꓿ ꓕꓱ ꓟꓶ ꓦ ꓡꓲ ꓥꓳ ꓐꓯ ꓦꓶ ꓠꓹ ꓑ ꓥ꓿ ꓕꓱ ꓪꓽ ꓙꓳ ꓐ ꓧꓪ ꓠꓬꓲ ꓢ ꓢꓲ ꓤꓲ ꓬꓰ ꓡ ꓟ ꓐꓯ ꓦꓶ ꓥ꓿ ꓮ ꓙꓽ ꓙꓽ ꓟ ꓥ꓿ ꓮ ꓕꓲ ꓠꓬꓲ ꓗꓪ ꓕꓱ ꓪꓴꓽ ꓗꓪ ꓮ ꓙꓽ ꓓꓳ ꓘꓴ ꓬꓲ ꓘꓶꓽ ꓟꓲ ꓚꓬ ꓢꓴ ꓐꓯ ꓦꓶ ꓥ꓿ ꓮ ꓐ ꓦꓶ ꓩ ꓡ ꓐꓰ ꓠꓬꓲ ꓥ꓿ ꓪꓽ ꓙꓳ ꓬꓰ ꓐꓯ ꓦꓶ ꓡ ꓐ ꓛꓲ ꓥꓳ ꓓꓲ ꓢ ꓡ ꓥ ꓓꓲ ꓮ ꓕ ꓡꓳ ꓠꓬꓲ ꓟ ꓓꓳ ꓥꓳ꓿ ꓕꓲ ꓟ ꓦꓶ ꓡ ꓐ ꓛꓲ ꓖꓪ ꓬꓰ ꓢꓴ ꓬꓰ ꓟ ꓥ꓿ ꓕꓲ ꓟ ꓦꓶ ꓔꓲ ꓡꓶ ꓗꓷ ꓠꓹ ꓐꓰ ꓠꓬꓲ ꓥ꓿ ꓮ ꓕ ꓮ ꓟꓯꓼ ꓫꓵ ꓟꓬ ꓗꓪ ꓮ บ้านป่าอู่ ꓥ ꓠꓴ อำเภอแม่แจ่ม ꓫꓵ ꓕꓲ ꓡꓰ ꓟꓽ ꓗꓷ ꓠꓹ ꓟ ꓦꓶ ꓮ ꓟ ꓦꓶ ꓠꓬ ꓦꓶ ꓩ ꓡ ꓐꓰ ꓠꓬꓲ ꓥ꓿ ꓕꓲ ꓟꓽ ꓑꓰ ꓡ ꓝꓸ ꓕꓲ ꓡꓰ ꓬꓰ ꓕꓲ ꓡꓰ ꓗꓹ ꓕꓯ ꓥꓳ ꓕꓲ ꓡꓰ ꓚꓬꓴ ꓔꓶ ꓬꓰ ꓡ ꓥ ꓪ ꓫꓳ ꓡ ꓥ꓿ ꓮ ꓕꓲ ꓠꓲꓹ ꓟꓲ ꓮ ꓢꓲ ꓞꓲ ꓐꓯ ꓬꓰ ꓐꓯ ꓬꓰ ꓐꓯ ꓦꓶ ꓥ ꓮ ꓟꓬ ꓥ ꓕꓲ วันที่ 1 ꓪ ꓠꓬꓲ วันที่ 30 ꓥ ꓬꓰ ꓕꓲ ꓡꓰ ꓚꓬꓴ ꓔꓶ ꓩ ꓡ ꓥ꓿ ꓮ ꓡꓲ ꓐꓯ ꓦꓶ ꓮ จังหวัดเชียงใหม่ ꓐꓯ ꓦꓶ ꓥ ꓕꓲ อำเภอ ꓠꓬ ꓦꓶ ꓬꓰ ꓮ ꓚꓬꓴ ꓔꓶ ꓥ ꓩ ꓡ ꓪ ꓬꓰ ꓟ ꓦꓶ ꓠꓬ ꓦꓶ อำเภอฝาง ꓕꓲ ꓖ ꓮ ꓕꓲ ꓠꓬ ꓦꓶ อำเภอแม่แจ่ม ꓥ꓾ ꓕꓲ ꓖ ꓮ ꓕꓲ ꓠꓬ ꓦꓶ อำเภอแม่อาย ꓥ꓾ ꓮ ꓕꓲ ꓠꓬ ꓦꓶ อำเภอองค์กร ꓥ꓿ ꓐꓯ ꓦꓶ ꓬꓲ ꓐꓯ ꓦꓶ ระหว่างวันที่ 1 ถึงวันที่ 3 ꓥ꓿ ꓕꓲ ꓠꓬꓲ ꓧꓪ ꓠꓬꓲ ꓢ ꓠꓬꓲ ꓐꓯ ꓦꓶ ꓢꓯꓸ ꓠꓯꓼ ꓥꓪ ꓢꓯꓸ ꓠꓯꓼ ꓞꓲ ꓥ꓿ ꓐꓯ ꓦꓶ ꓬꓲ ꓦꓶ ꓤ ꓟꓳ ꓔ ꓐꓯ ꓫꓵ ꓥ꓿ ꓐꓰ ꓧꓪ ꓟꓶ ꓦ ꓘꓶꓸ ꓒ ꓡꓲ ꓐꓯ ꓦꓶ ꓐꓯ ꓟ ꓠꓹ ꓥꓪ ꓕꓲ ꓢ ꓘꓪ ꓥꓪ ꓔꓲ 2 ꓔꓲ 3 ꓔꓲ 4 ꓔꓲ 5 ꓥ꓿ ꓕꓲ ꓧꓪ ꓡ ꓦꓶ ꓮ ꓪꓴꓽ ꓗꓪ ꓘꓶꓸ ꓟꓶ ꓦ ꓚꓬꓴ ꓡ ꓥ꓿ ꓮ ꓪꓴꓽ ꓦꓶ ꓟꓽ ꓩ ꓡ ꓐꓯ ꓚ ꓕꓲ ꓟ ꓦꓶ อันตราย ꓬꓰ ꓫꓵ ꓥ꓿ ꓮ ꓕꓲ ꓧꓪ ꓠꓬꓲ ꓐꓰ ꓧꓪ ꓟꓶ ꓦ ꓬꓲ ꓑꓶꓸ ꓚꓰ ꓒ ꓡꓲ ꓥꓪ ꓐꓯ ꓦꓶ ꓥ꓿ ꓮ ꓪꓴꓽ ꓫꓵ ꓧꓪ ꓐꓯ ꓦꓶ ꓟ ꓠꓽ ꓠ ꓕꓲ ꓡꓰ ꓓꓳ ꓡ ꓠꓬꓲ ꓕꓲ ꓡꓰ ꓔꓴ ꓠꓬꓲ ꓥꓪ ꓡ ꓮ ꓕꓲ ꓡꓰ ꓩ ꓡ ꓐꓯ ꓫꓵ ꓥ꓿ ꓐꓰ ꓧꓪ ꓚ ꓟꓶ ꓦ ꓗꓷ ꓡꓰ ꓗꓷ ꓡꓰ ꓐꓯ ꓦꓶ ꓠꓯ ꓪꓽ ꓙꓬ ꓚ ꓧꓪ ꓠꓬꓲ ꓥꓪ ꓡ ꓑ ꓛꓲ ꓖꓪ ꓡ ꓟ ꓥꓪ ꓟꓬꓽ ꓠꓬꓲ ꓐꓯ ꓦꓶ ꓥꓪ ꓟꓳ ꓠꓬ ꓦꓶ ꓕꓱ ꓬꓰ ꓢꓴ ꓟꓸ ꓠꓬ ꓗꓪ ꓪꓽ ꓙꓬ ꓢꓴ ꓠꓹ ꓟꓳ ꓥ ꓕꓱ ꓮ ꓙꓵ ꓕꓱ ꓘꓴꓽ ꓘꓶꓽ ꓐꓰ ꓧꓪ ꓠꓬꓲ ꓤꓲ ꓡ ꓟ ꓐꓯ ꓦꓶ ꓥ ꓕꓱ ꓟ ꓦꓶ ꓟꓬꓽ ꓠꓬꓲ ꓥꓪ ꓟꓳ ꓟ ꓥ꓿ ꓮ ꓖꓶ ꓐꓯ ꓟ ꓠꓹ ꓥ ꓕꓲ ꓪꓽ ꓙꓳ ꓐ ꓚ ꓢꓴ ꓐꓯ ꓦꓶ ꓐꓯ ꓠꓯ ꓞꓲ ꓟꓶ ꓦ ꓗꓷ ꓒ ꓡꓰ ꓐꓯ ꓦꓶ ꓠꓴ ꓢ ꓢꓲ ꓠꓴ ꓪꓽ ꓙꓳ ꓧꓪ ꓠꓬ ꓙꓰ ꓬꓲ ꓚꓱꓹ ꓧꓪ ꓬꓯꓼ ꓡ ꓟ ꓥ꓿ ꓮ ꓟ ꓦꓶ ꓠꓬ ꓦꓶ อันตราย ꓬꓰ ꓥ ꓐꓯ ꓦꓶ ꓬꓰ ꓦꓶ ꓚꓬꓴ ꓔꓶ ꓩ ꓡ ꓥ꓿ ꓕꓱ ꓠꓲꓹ ꓟꓲ ꓧꓪ ꓠꓬꓲ ꓦꓶ ꓢꓯꓸ ꓠꓯꓼ ꓞꓲ ꓥ꓿ ꓮ ꓟ ꓦꓶ ꓠꓬ ꓕꓱ ꓡꓰ ꓩ ꓡ ꓐꓯ ꓫꓵ ꓥ꓿ ꓬꓰ ꓦꓶ ꓕꓱ ꓡꓰ ꓚꓬꓴ ꓔꓶ ꓠꓴ ꓟ ꓬꓰ ꓩ ꓡ ꓥ꓿ ꓮ ꓕꓲ ꓠꓬꓲ ꓦꓶ ꓕꓲ ꓟ ꓡꓰ ꓟ ꓥ ꓫꓳ ꓥ ꓟ ꓦꓶ ꓢꓲ ꓬꓰ ꓒꓶ ꓥ꓿ ꓠꓯ ꓑ ꓠꓲ ꓐꓯ ꓐꓯ ꓦꓶ ꓕꓲ ꓗꓹ ꓔꓴ ꓐꓯ ꓦꓶ ꓬꓰ ꓟꓶ ꓦ ꓡꓲ ꓟ ꓙꓳ ꓥ꓿ ꓮ ꓗꓷ ꓦꓶ ꓪꓴ ꓮ ꓟ ꓗꓷ ꓠꓬ ꓦꓶ ꓤ ꓟꓳ ꓥ꓿ ꓮ ꓕꓲ ꓠꓬꓲ ꓦꓶ ꓪꓴ ꓦꓶ ꓬꓲ ꓓꓳ ꓬꓲ ꓘꓹ ꓦꓶ ꓥ ꓕꓲ ꓔꓲ ꓔ สถานการณ์ ꓥ꓿ ꓮ ꓡꓲ ꓗꓪ ꓠꓹ ꓕꓳ ꓬꓰ ꓮ ꓡꓲ ꓗꓪ ꓟꓶ ꓦ ꓡꓲ ꓟ ꓦꓶ ꓥ ꓕꓲ ꓔꓯ ꓗꓹ ꓮ ꓪꓴ ꓦ ꓠ ꓠ ꓠꓬꓲ ꓐꓯ ꓫꓵ ꓥ꓿ ꓐꓰ ꓧꓪ ꓮ ꓪꓴ ꓚ ꓪ ꓢꓳ ꓚꓬꓴ ꓔꓶ ꓐꓴ ꓡ ꓦꓶ ꓪꓴ ꓬꓲ ꓓꓳ ꓬꓲ ꓘꓹ ꓕꓲ ꓢꓲ ꓐꓯ ꓦꓶ ꓪꓴ ꓦꓶ ꓜꓽ ꓖꓶ ꓠ ꓩ ꓡ ꓐꓯ ꓥ꓿ ꓕꓲ ꓟ ꓦꓶ ꓕꓲ ꓟ ꓢꓲ ꓚꓰ ꓫꓬ ꓥ ꓬꓰ ꓦꓶ ꓚꓬꓴ ꓔꓶ ꓩ ꓡ꓿ ꓮ ꓕꓲ ꓠꓬꓲ ꓔꓲ ꓕꓲ ꓟ ꓥꓳ ꓟ ꓠꓬ ꓥ ꓮ ꓟꓶ ꓢ ꓕꓱ ꓮ ꓪꓴ ꓮ ꓟ ꓗꓪ บัตรสวัสดิการแห่งรัฐ ꓥ꓿ ꓮ ꓕꓲ ꓟ ꓙꓳ ꓢꓴ ꓟ ꓦꓶ ꓮ ꓪꓴ ꓬꓲ ꓐꓽ ꓕꓲ ꓟ ꓧꓪ ꓠꓬꓲ ꓥ꓿ ꓮ ꓪꓴ ꓗꓪ สามารถใช้สิทธิ์ ซื้อตั๋ว ꓥ꓾ ตั๋วโดยสาร ꓟ ꓕꓲ ꓡꓰ ꓪꓴ ꓠꓹ ꓐꓴ ꓣꓳ ꓥ꓾ บริษัทขนส่ง ꓥ꓾ จำกัด บขส ꓥ ꓟ ꓦꓶ ทั่วประเทศ ꓫꓵꓽ ꓥ꓿ ꓮ ꓕꓲ ꓐꓯ ꓠꓬ ꓕꓲ ꓪꓴ ꓠꓴ บัตรสวัสดิการแห่งรัฐ ꓟ ꓥ꓿ ꓕꓲ ꓟ ꓬꓲ ꓐꓽ ꓕꓲ ꓟ ꓔꓯ ꓠꓬꓲ ꓮ ꓪꓴ ꓗꓪ ตั๋ว ꓡꓳꓸ ꓟꓰ ꓥꓳ꓾ ꓮ ꓪꓴ ꓡꓳꓸ ꓟꓰ ꓜꓲꓼ ꓐꓯ ꓦꓶ ตั๋ว ꓕꓲ ꓬꓲ ꓪꓴ ꓠꓹ ꓐꓯ ꓫꓵꓽ ꓥ꓿ ꓕꓲ ꓟ ꓦꓶ ꓕꓲ ꓪꓽ ꓟ ꓦꓶ 750 ꓐꓽ ꓕꓲ ꓪꓽ ꓟ ꓥ꓿ ꓮ ꓕꓲ ꓠꓬꓲ ꓦꓶ ꓮ ꓐ ꓕꓲ ꓟ ꓗꓪ ꓠꓯꓸ ꓥ꓿ ꓮ ꓕꓲ ꓐꓯ ꓟ ꓠꓬ ꓫꓵꓽ ꓧꓪ ꓠꓴ ꓑꓲꓽ ꓧꓪ ꓠꓴ ꓬꓲ ꓥ ꓘꓹ ꓬꓲ ꓐꓯ ꓐꓯ ꓦꓶ ꓥ꓾ ꓠꓴ ꓒ ꓪꓴ ꓬꓰ ꓥꓳ ꓐꓯ ꓦꓶ ꓬꓲ ตั๋ว ꓒ ꓪꓴ ꓬꓰ ꓦꓶ ꓬꓲ ꓐꓽ ꓕꓱ ꓟ ꓦꓶ ꓔꓯꓹ ꓪ ꓥꓪ ꓕꓱ ꓡꓱ ꓟꓸ ꓪ ꓐꓰ ꓫꓵꓽ ꓥ꓿ ꓮ ꓕꓲ ꓠꓬ ꓮ ꓪꓴꓽ ꓖꓪ ꓬꓲ ꓜꓲꓽ ꓢꓴ ꓐꓯ ꓦꓶ ꓕꓱ ꓮ ꓪꓴꓽ ꓬꓲ ꓚꓬꓴ ꓧꓪ ꓐꓽ ꓕꓱ ꓟ ꓥ꓾ ꓮ ꓪꓴꓽ ꓬꓲ ꓢꓲ ꓒꓽ ꓬꓲ ꓐꓽ ꓕꓱ ꓟ ꓡꓰ ꓣꓱꓽ ꓠꓸ ꓫꓵꓽ ꓥ꓿ ꓮ ꓕꓲ ꓠꓬ ꓦꓶ ꓬꓲ ꓪꓳ ꓥ ꓐꓯ ꓦꓶ 750 ꓐꓽ ꓥ ꓕꓲ ꓪꓽ ꓟ ꓮ ꓐ ꓕꓲ ꓟ ꓟ ꓥ꓿ ꓮ ꓐ ꓕꓲ ꓟ ꓟ 750 ꓐꓯ ꓦꓶ ꓠꓴ ꓮ ꓘꓶꓸ ꓠꓬ ꓚꓵ ꓡ ꓥ ꓫꓵꓽ ꓧꓪ ꓥ꓿ ꓐꓰ ꓧꓪ ꓠꓴ ꓔꓯ ꓗꓷ ꓡꓳ ꓐꓯ ꓦꓶ ꓪ ꓪꓴꓽ ꓔꓽ ꓙꓳ ꓪ ꓗꓷ ꓕꓲ ꓠꓬꓲ ꓢ ꓧꓪ ꓙꓰ ꓐꓯ ꓦꓶ ꓥ꓿ ꓪꓴꓽ ꓕꓲ ꓬꓲ ꓛꓬꓹ ꓢꓰꓽ ꓕꓲ ꓟ ꓬꓰ ꓐꓯ ꓦꓶ ꓠꓬ ꓦꓶ ꓚꓵ ꓡ ꓥ꓿ ꓕꓲ ꓟ ꓦꓶ ꓠꓴ ꓠꓬꓲ ꓢ ꓧꓪ ꓠꓬꓲ ꓢ ꓑꓯꓼ ꓙꓰ ꓦꓶ 750 ꓕꓲ ꓡꓰ ꓐꓳ ꓛꓬ ꓫꓵꓽ ꓥ꓿ ꓮ ꓕꓲ ꓐꓯ ꓟ ꓠꓬ ꓠꓴ ꓐꓲ ꓧꓪ ꓠꓴ ꓬꓲ ꓔꓳꓹ ꓥꓪ ꓪꓴꓻ ꓐꓯ ꓠꓴ ꓡꓲ ꓟꓽ ꓠ ꓐꓯ ꓫꓵꓽ ꓥ꓿ ꓮ ꓖꓶ ꓦꓶ ꓠꓴ ꓠꓲꓹ ꓟꓲ ꓟꓽ ꓥꓪ ꓙꓰ ꓐꓯ ꓦꓶ ꓠꓴ ꓬꓲ ꓦꓬꓼ ꓠꓬꓲ ꓬꓲ ꓪꓰ ꓡ ꓕꓲ ꓚꓽ ꓠꓸ ꓐꓯ ꓫꓵꓽ ꓥ꓿ ꓔꓲ ꓠꓹ ꓙꓬ ꓥꓳ꓿ ꓮ ꓡꓲ ꓫꓵꓽ ꓠꓬꓲ ꓟ ꓙꓬ ꓦꓶ ꓠꓴ ꓚꓽ ꓠꓸ ꓐꓯ ꓫꓵꓽ ꓥ꓿ ꓮ ꓕꓲ ꓠꓬꓲ ꓠꓴ ꓓꓶ ꓕ ꓥ꓿ ꓮ ꓡꓲ ꓗꓪ ꓙꓬ ꓦꓶ ꓠꓴ ꓢꓯꓸ ꓕ ꓐꓯ ꓥꓳ꓿ ꓮ ꓡꓲ ꓕꓲ ꓚꓬꓴ ꓙꓬ ꓦꓶ ꓠꓴ ꓚꓽ ꓟꓸ ꓠꓴ ꓠꓴ ꓕꓲ ꓢꓲ ꓠꓸ ꓐꓯ ꓫꓵꓽ ꓥ꓿ ꓕꓲ ꓟ ꓦꓶ ꓥ꓿ ꓮ ꓕꓲ ꓐꓯ ꓠꓬ ꓫꓵꓽ ꓧꓪ ꓥ ꓪꓴꓽ ꓕꓲ ꓐꓽ ꓢꓳ ꓕꓲ ꓗ ꓦꓬꓼ ꓡ ꓜꓳ ꓢꓴ ꓐꓯ ꓦꓶ ꓥ ꓪꓴꓽ ꓙꓲ ꓕꓲ ꓢ ꓟꓸ ꓛꓬꓹ ꓢꓰꓽ ꓥ꓿ ꓔꓳꓹ ꓡꓳꓸ ꓕꓲ ꓟ ꓦꓶ ꓥ 750 ꓐꓽ ꓥ꓿ ꓕꓲ ꓟ ꓕꓲ ꓣꓱꓽ ꓠꓹ ꓐꓯ ꓥ꓿ ꓐꓯ ꓟ ꓠꓹ ꓤ ꓗꓪ ꓕꓲ ꓗꓷ ꓕꓲ ꓔꓳꓹ ꓐꓯ ꓦꓶ ꓬꓲ ꓘꓹ ꓓꓵ ꓢ ꓟ ꓦꓶ ꓬꓲ ꓮ ꓪꓴꓽ ꓥꓪ ꓥ ꓟꓽ ꓒꓳꓹ ꓐꓯ ꓦꓶ ꓥ꓿ ꓮ ꓪꓴꓽ ꓢꓳꓽ ꓔ ꓠꓬ ꓦꓶ ꓮ ꓪꓴꓽ ꓓꓽ ꓪꓴꓽ ꓕꓲ ꓡꓰ ꓥꓶ ꓢꓴ ꓗꓪ ꓕꓲ ꓡꓰ ꓐꓶꓽ ꓗꓪ ꓐꓳ ꓓꓳ ꓥ꓿ ꓕꓲ ꓟ ꓦꓶ ꓕꓲ ꓟ ꓥ꓿ ꓮ ꓕꓲ ꓐꓯ ꓠꓬ ꓫꓵꓽ ꓧꓪ ꓥ꓿ ꓮ ꓟ ꓐꓲ ꓧꓪ ꓠꓴ ꓔꓽ ꓚꓬꓴ ꓪ ꓡꓳ ꓟꓰ ꓕꓲ ꓫꓵꓽ ꓗꓷ ꓜꓲꓽ ꓜꓲꓽ ꓪ ꓥꓳ ꓐꓯ ꓠꓬ ꓥ꓿ ꓮ ꓪꓴꓽ ꓕꓲ ꓬꓲ ꓐꓽ ꓢꓳꓽ ꓕꓲ ꓗꓹ ꓧꓪ ꓠꓬꓲ ꓮ ꓪꓴꓽ ꓙꓲ ꓛꓬꓹ ꓢꓰꓽ ꓥ ꓡꓳ ꓘꓳ ꓗꓹ ꓐꓯ ꓦꓶ ꓠꓬ ꓦꓶ 750 ꓐꓯ ꓦꓶ ꓥꓳ꓿ ꓚꓬꓴ ꓧꓪ ꓠꓴ ꓔꓲ ꓕꓲ ꓧꓪ ꓙꓰ ꓦꓶ ꓐꓳ ꓟꓴ ꓛꓲ ꓐꓳ ꓟꓴ ꓛꓲ ꓫꓵꓽ ꓥ ꓠꓴ ꓥ꓿ ꓕꓲ ꓧꓪ ꓮ ꓟ ꓦꓶ ꓕꓲ ꓪꓽ ꓟ 750 ꓐꓯ ꓦꓶ ꓮ ꓐ ꓕꓲ ꓟ ꓟ ꓗꓴ ꓠꓯꓸ ꓕꓲ ꓔꓳ ꓡꓳ ꓪ ꓜꓲ ꓫꓵꓽ ꓥ꓿ ꓕꓲ ꓟ ꓦꓶ ꓕꓲ ꓟ ꓕꓲ ꓡꓰ ꓢꓲ ꓚꓰ ꓫꓸ ꓥ꓿ ꓮ ꓕꓲ ꓐꓯ ꓥꓪ ꓐꓯ ꓠꓬ ꓫꓵꓽ ꓧꓪ ꓪ ꓝꓸ ꓪꓴꓽ ꓮ ꓟ ꓢꓳꓽ ꓕꓽ ꓒꓶꓸ ꓔꓶ ꓥ꓿ ꓬꓲ ꓘꓳ ꓟꓳ ꓠꓷꓹ ꓫꓵ ꓐꓯ ꓥ ꓕꓲ ꓟ ꓦꓶ ꓬꓰ ꓐꓶ ꓕꓳ ꓡꓳ ꓢ ꓥ꓿ ꓮ ꓕꓲ ꓑ ꓗꓳ ꓢꓳꓽ ꓥ꓿ 029 ꓥ ꓕꓲ ꓠꓬ ꓦꓶ 3660 ꓥ ꓕꓲ ꓟ ꓦꓶ ꓐꓳ ꓡꓲ ꓢ ꓘꓳ ꓢꓳ ꓚꓬꓴ ꓗꓷ ꓐꓳ ꓧꓳ ꓢꓳꓽ ꓥ ꓕꓲ ꓟ ꓦꓶ ꓕꓲ ꓔꓳ ꓬꓲ ꓛꓳ ꓥ꓿ ꓥꓪ ꓐꓯ ꓠꓬ ꓦꓶ ꓚꓱꓼ ꓡ ꓥ ꓫꓵꓽ ꓧꓪ ꓥ ꓟ ꓦꓶ 750 ꓐꓯ ꓦꓶ ꓥꓳ꓿ ꓮ ꓐ ꓕꓳ ꓟ ꓦꓶ 750 ꓐꓯ ꓠꓴ ꓐꓲ ꓧꓪ ꓠꓴ ꓔꓲ ꓗꓷ ꓕꓳ ꓐꓯ ꓪꓳꓽ ꓗꓪ ꓕꓳ ꓡ ꓥꓳ꓿ ꓔꓽ ꓙꓳ ꓐ ꓘꓶꓸ ꓕꓲ ꓠꓬꓲ ꓢ ꓠꓬꓲ ꓢ ꓑꓯꓹ ꓙꓳ ꓐꓯ ꓦꓶ ꓥꓳ꓿ ꓮ ꓪꓳꓽ ꓬꓲ ꓘꓳ ꓗꓹ ꓟ ꓔ ꓓꓵꓽ ꓡ ꓐꓯ ꓦꓶ ꓥꓳ꓿ ꓔꓱꓹ ꓧꓪ ꓑꓶꓸ ꓟꓽ ꓛꓵꓽ ꓫꓵꓽ ꓧꓪ ꓥ ꓟ ꓧꓶ ꓪꓴꓽ ꓬꓲ ꓔꓳ ꓪ ꓡꓰ ꓐꓯ ꓠꓴ ꓔꓯ ꓡꓳ ꓜꓲꓼ ꓠꓹ ꓫꓵꓽ ꓥ꓿ ꓮ ꓖꓶ ꓧꓶ ꓠꓴ ꓬꓲ ꓔꓳ ꓟ ꓧꓶ ꓟꓽ ꓜꓲꓼ ꓐꓯ ꓠꓴ ꓬꓲ ꓘꓶꓽ ꓟꓽ ꓓ ꓥ ꓖꓶ ꓠꓴ ꓬꓲ ꓦꓬꓼ ꓠꓬꓲ ꓜꓽ ꓠꓹ ꓫꓵꓽ ꓥ꓿ ꓕꓲ ꓟ ꓕꓲ ꓟ ꓥ ꓧꓶ ꓧꓹ ꓥ꓿ ꓔꓲ ꓕꓲ ꓟ ꓥꓳ ꓟꓲ ꓠꓬ ꓕꓲ ꓟ ꓬꓰ สำนักงานตำรวจ ꓥ ꓟ ꓶ CIB ꓥ ꓬꓰ ꓧꓶ ꓚꓬꓲ ꓔꓶ ꓒ ꓡ ꓥ ꓟꓶ ꓢ ꓐꓯ ꓶ ꓮ ꓪꓳ ꓗꓳ ꓡ ꓥꓪ ꓧꓶ ꓠꓹ ꓕꓲ ꓕꓲ ꓑ ꓗꓹ ꓠꓬ ꓥ ꓮ ꓪꓳ ꓥꓪ ꓡ ꓐꓳ ꓮ ꓡ ꓧꓪ ꓠꓬꓲ ꓥ ꓚ ꓢꓲ ꓚ ꓟ ꓪꓴꓽ ꓟ ꓓꓳ ꓥ ꓟ ꓧꓶ ꓤ ꓟꓳ ꓥ ꓮ ꓟ ꓢ ꓐꓯ ꓕꓲ ꓪꓴꓽ ꓡ ꓐꓳ ꓮ ꓡ ꓧꓪ ꓠꓬꓲ ꓚ ꓢꓲ ꓚ ꓟ ꓥꓪ ꓒꓳꓽ ꓬꓰ ꓟ ꓥ ꓓꓻ ꓬꓰ ꓟ ꓧꓶ ꓙꓳ ꓫꓵꓽ ꓧꓪ ꓥ ꓮ ꓟ ꓧꓶ ꓤ ꓟꓳ ꓥ ꓠꓴ ꓗꓪ ꓪꓴꓽ ꓚ ꓢꓲ ꓔꓴ ꓟ ꓧꓪ ꓠꓱ ꓫꓬꓹ ꓟ ꓧꓶ ꓠꓴ ꓠꓯꓸ ꓗꓪ ꓮ ꓐꓳ ꓬꓰ ꓪ ꓡ ꓡꓯꓼ ꓓꓰ ꓥꓪ ꓮ ꓐꓳ ꓢꓴ ꓟꓳ ꓕꓲ ꓡꓰ ꓒꓳꓽ ꓙꓳ ꓫꓵꓽ ꓥ ꓠꓴ ꓒꓳꓽ ꓖꓳ ꓡꓱ ꓟ ꓠꓬ ꓧꓶ ꓠꓯꓸ ꓚ ꓢꓲ ꓢꓳꓽ ꓩꓴ ꓡ ꓫꓵꓽ ꓥ ꓬꓰ ꓟ ꓥ ꓔꓯ ꓗꓷ ꓓꓳ ꓪ ꓟ ꓢꓴ ꓮ ꓪꓴꓽ ꓟ ꓔꓳ ꓐꓯ ꓚ ꓢꓲ ꓗꓷ ꓕꓯ ꓪ ꓡꓰ ꓠꓬꓲ ꓕꓲ ꓡꓰ ꓒꓳꓽ ꓬꓰ ꓟ ꓕꓲ ꓡꓰ ꓐꓯ ꓦꓲ ꓕꓲ ꓡꓰ ꓗꓳ ꓢꓴ ꓙꓳ ꓫꓵꓽ ꓥ ꓟ ꓥ ꓫꓵꓽ ꓥ ꓟꓬꓽ ꓠꓬꓲ ꓐꓯ ꓢꓴ ꓠꓯꓸ ꓠꓯꓸ ꓗꓷ ꓕꓯ ꓩꓴ ꓪ ꓐꓶ ꓙꓰ ꓫꓵꓽ ꓥ ꓐꓲ ꓘꓪ ꓠꓴ ꓕꓲ ꓡꓳ ꓢ ꓮ ꓕꓲ ꓡꓳ ꓢ ꓚꓰ ꓘꓶꓸ ꓠꓴ ꓐꓯ ꓥ ꓕꓲ ꓟ ꓧꓶ 30,000 ꓐꓯ ꓟ ꓥꓪ 30,000 ꓐꓯ ꓧꓶ ꓠꓯꓸ ꓠꓯꓸ ꓮ ꓐꓯ ꓕꓲ ꓟ ꓧꓶ ꓥꓪ ꓔꓳ ꓥꓪ ꓔꓳ ꓬꓲ ꓒꓳꓽ ꓬꓲ ꓐꓯ ꓧꓶ ꓠꓴ ꓠꓴ ꓒꓳꓽ ꓖꓳ ꓡꓱ ꓗꓸ ꓠꓬꓲ ꓬꓲ ꓠꓯꓸ ꓕꓲ ꓡꓳ ꓢ ꓖꓶ ꓡ ꓫꓵ ꓕꓲ ꓟ ꓥ ꓔꓲ ꓗꓷ ꓕꓲ ꓟ ꓠꓬ ꓧꓶ ꓪꓴꓽ ꓟꓽ ꓢꓷꓸ ꓐꓯ ꓠꓬ ꓧꓶ ꓮ ꓪꓴꓽ ꓒꓳꓽ ꓬꓲ ꓫꓵ ꓐꓯ ꓧꓶ ꓪꓴꓽ ꓚ ꓢꓲ ꓖꓳ ꓟ ꓕꓲ ꓟ ꓒꓳꓽ ꓬꓲ ꓕꓲ ꓟ ꓒꓳꓽ ꓬꓲ ꓐꓯ ꓥ ꓮ ꓐꓯ ꓕꓲ ꓟ ꓠꓬꓲ ꓔꓳ ꓢ ꓔꓳ ꓖꓶ ꓐꓯ ꓧꓶ ꓮ ꓐꓯ ꓢ ꓟ ꓢꓳꓽ ꓐꓯ ꓧꓶ ꓢꓳꓽ ꓖꓳ ꓡꓱ ꓐꓯ ꓧꓶ ꓚ ꓢꓲ ꓪꓽ ꓫꓵ ꓥ ꓮ ꓖꓶ ꓧꓶ ꓕꓲ ꓖ ꓕꓲ ꓟ ꓥꓳ ꓟ ꓠꓬ ꓐꓽ ꓒꓰꓼ ꓥ ꓧꓶ ꓬꓲ ꓑꓳꓽ ꓣꓳ ꓥ ꓐꓳ ꓢ ꓢꓲ ꓟ ꓥ ꓥ ꓠꓯꓸ ꓡꓯ ꓗꓷ ꓠꓬꓲ ꓧꓶ ꓒꓳꓽ ꓠꓬꓲ ꓥ ꓠꓴ ꓒꓳꓽ ꓬꓲ ꓖꓳ ꓡꓱ ꓐꓯ ꓧꓶ ꓢꓴ ꓕꓯ ꓐꓯ ꓚ ꓢꓲ ꓠꓯꓸ ꓟꓽ ꓢꓳ ꓗꓳ ꓡ ꓥ ꓕꓲ ꓟ ꓧꓶ ꓬꓲ ꓘꓹ ꓠꓬꓲ ꓕꓯ ꓗꓪ ꓮ ꓛꓬꓻ ꓣꓯ ꓥ ꓕꓲ ꓮ ꓟꓲ ꓤ ꓮ ꓡ ꓟꓳ ꓦ ꓟꓳ ꓦ ꓮ ꓡꓲ ꓕꓳ ꓢꓲ ꓟꓳ ꓦ ꓬꓰ ꓓꓳ ꓥ ꓬꓲ ꓕꓳ ꓢ ꓕꓲ ꓘꓶꓸ ꓠꓴ ꓫꓬꓹ ꓐꓯ ꓥ ꓐꓯ ꓬꓲ ꓕꓳ ꓢ ꓕꓲ ꓘꓶꓸ ꓠꓴ ꓫꓬꓹ ꓐꓯ ꓬꓲ ꓒꓴ ꓟꓽ ꓜꓴ ꓐꓯ ꓬꓲ ꓗꓪ ꓬꓲ ꓡ ꓠꓬꓲ ꓔꓲ ꓔꓳꓹ ꓐꓯ ꓪ ꓩꓲ ꓐꓳ ꓗꓪ ꓠꓬꓲ ꓔꓲ ꓔꓳꓹ ꓬꓰ ꓫꓵ ꓬꓲ ꓒꓰꓼ ꓪ ꓥꓪ ꓐꓯ ꓧꓶ ꓬꓲ ꓕꓳ ꓢ ꓟ ꓠꓴ ꓫꓬꓹ ꓐꓯ ꓬꓲ ꓕꓲ ꓡꓰ ꓒꓳꓽ ꓬꓰ ꓐꓯ ꓓꓻ ꓐꓯ ꓧꓶ ꓬꓲ ꓕꓯ ꓬꓲ ꓡ ꓠꓬ ꓧꓶ ꓓꓻ ꓟ ꓠꓬ ꓥꓳ ꓮ ꓟ ꓢꓴ ꓟꓳ ꓢꓴ ꓬꓰ ꓫꓵ ꓥ ꓮ ꓟ ꓕꓲ ꓟ ꓧꓶ ꓠꓬꓲ ꓔꓴ ꓐꓯ ꓕꓲ ꓔꓴ ꓥꓪ ꓦꓲ ꓐꓯ ꓠꓴ ꓮ ꓟꓬ ꓙꓳ ꓧꓶ ꓮ ꓡꓯ ꓢꓴ ꓧꓳ ꓡ ꓥꓪ ꓕꓲ ꓠꓬꓲ ꓟꓶ ꓮ ꓢ ꓟꓶ ꓒ ꓑꓰ ꓐꓯ ꓧꓶ ꓕꓳ ꓢ ꓢꓴ ꓧꓳ ꓡ ꓐꓰ ꓥ ꓗꓸ ꓠꓬ ꓐꓯ ꓮ ꓟꓲ ꓤ ꓟ ꓧꓶ ꓥꓪ ꓦꓬꓼ ꓙꓳ ꓧꓶ ꓥꓪ ꓦꓬꓼ ꓢꓳ ꓬꓰ ꓥꓪ ꓕꓲ ꓔꓴ ꓙꓳ ꓧꓶ ꓕꓲ ꓔꓴ ꓢꓳ ꓬꓰ ꓮ ꓟꓬ ꓙꓳ ꓧꓶ ꓟꓲ ꓕꓲ ꓢꓳ ꓬꓰ ꓫꓵ ꓥ ꓢ ꓟꓶ ꓞꓲ ꓐꓰ ꓠꓽ ꓟ ꓥ ꓗꓸ ꓠꓬ ꓐꓯ ꓮ ꓐ ꓮ ꓡ ꓞꓳ ꓟ ꓢꓲ ꓥꓪ ꓟ ꓢꓲ ꓥ ꓢꓴ ꓖꓳ ꓡꓱ ꓐꓯ ꓧꓶ ꓢ ꓟꓴ ꓞꓲ ꓑꓰ ꓐꓯ ꓧꓶ ꓕꓳ ꓢ ꓢꓳ ꓡ ꓟ ꓬꓲ ꓕꓱ ꓡꓱ ꓦꓴ ꓬꓰ ꓫꓵ ꓥ꓿ ꓬꓲ ꓦꓴ ꓬꓰ ꓚ ꓥꓳ ꓐꓯ ꓠꓬ ꓧꓶ ꓗꓸ ꓠꓬ ꓐꓯ ꓟ ꓢꓳ ꓩꓴ ꓡ ꓐꓯ ꓧꓶ ꓢꓴ ꓮ ꓟꓲ ꓤ ꓟ ꓥ ꓬꓲ ꓔꓲ ꓔꓳ ꓬꓰ ꓫꓵ ꓬꓲ ꓡ ꓟ ꓥ ꓕꓳ ꓠ ꓠꓬꓲ ꓐꓯ ꓧꓶ ꓬꓲ ꓡ ꓟ ꓠꓬ ꓧꓶ ꓢꓳ ꓩꓴ ꓡ ꓐꓯ ꓠꓬ ꓗꓸ ꓠꓬ ꓐꓯ ꓧꓶ ꓢ ꓠꓬꓲ ꓦꓴ ꓠꓬ ꓟ ꓑꓯ ꓡ ꓡꓲ ꓠꓬꓲ ꓕꓲ ꓠꓽ ꓮ ꓐ ꓢꓴ ꓟꓴ ꓐꓯ ꓟ ꓑꓯ ꓡ ꓐꓯ ꓕꓳ ꓧꓪ ꓕꓳ ꓠ ꓠꓬꓲ ꓐꓯ ꓧꓶ ꓕꓳ ꓟ ꓔꓲ ꓣꓳ ꓥ꓿ ꓗꓸ ꓠꓬ ꓐꓯ ꓮ ꓟꓲ ꓤ ꓟ ꓧꓶ ꓮ ꓐꓯ ꓧꓪ ꓮ ꓪꓴ ꓕꓯ ꓐꓯ ꓧꓶ ꓕꓯ ꓥꓳ ꓠꓬ ꓧꓶ ꓘꓰꓼ ꓫꓵ ꓥ꓾ ꓠꓴ ꓤ ꓪꓴ ꓧꓶ ꓫꓵ ꓥ꓿ ꓗꓸ ꓠꓬ ꓐꓯ ꓠꓬꓲ ꓟ ꓢ ꓢꓯꓼ ꓡꓰ ꓐꓯ ꓬꓲ ꓞꓳ ꓬꓲ ꓕꓲ ꓡꓯ ꓮ ꓐꓯ ꓧꓪ ꓫꓵ ꓟ ꓥ꓿ ꓬꓲ ꓗꓷ ꓢ ꓫꓵ ꓥ꓿ ꓬꓲ ꓟ ꓧꓶ ꓕꓲ ꓙꓳ ꓫꓵ ꓥ꓿ ꓮ ꓕꓲ ꓧꓪ ꓠꓬꓲ ꓧꓶ ꓥ ꓟ ꓧꓶ ꓤ ꓟ ꓫꓵ ꓧꓪ ꓥ ꓕꓲ ꓐꓲ ꓧꓪ ꓢꓴ ꓡ ꓐꓳ ꓮ ꓡ ꓧꓪ ꓠꓬꓲ ꓠꓯ ꓙꓬ ꓢꓲ ꓞꓲ ꓟ ꓒꓳ ꓠꓬꓲ ꓐꓯ ꓧꓪ ꓥ꓿ ꓮ ꓕꓯ ꓟ ꓧꓶ ꓠꓬ ꓧꓶ ꓗꓴꓽ ꓟꓲ ꓛꓬ ꓛꓲ ꓥ ꓡ ꓞꓳ ꓟ ꓧꓹ ꓢꓴ ꓧꓶ ꓙꓳ ꓥ꓿ ꓮ ꓟ ꓧꓶ ꓠꓬ ꓧꓶ ꓤ ꓟꓳ ꓥ꓿ ꓐꓲ ꓧꓪ ꓠꓴ ꓒ ꓒꓳ ꓫꓵ ꓐꓯ ꓖꓪ ꓬꓲ ꓡ ꓠꓬꓲ ꓥ ꓕꓱ ꓢ ꓠꓯ ꓥ ꓕꓲ ꓫꓵ ꓥ ꓠꓬꓲ ꓧꓶ ꓖ ꓒꓳ ꓬꓲ ꓥ꓿ ꓖꓪ ꓪꓳ ꓕꓱ ꓩꓰ ꓐꓴ ꓧꓪ ꓬꓲ ꓡꓯꓼ ꓧꓪ ꓔꓲ ꓔꓳ ꓧꓪ ꓐꓯ ꓧꓶ ꓠꓬ ꓧꓶ ꓕꓱ ꓟ ꓧꓶ ꓠꓬ ꓔꓲ ꓠꓬ ꓟꓬ ꓛꓬ ꓫꓵ ꓥ꓾ ꓟꓲ ꓘꓪ ꓟ ꓢꓯꓼ ꓢꓴ ꓬꓰ ꓥ꓿ ꓕꓲ ꓗꓷ ꓕꓯ ꓟ ꓐꓹ ꓠꓴ ꓬꓲ ꓑꓳ ꓗꓴꓽ ꓟꓲ ꓛꓬ ꓛꓲ ꓒ ꓗꓷ ꓡꓰ ꓥꓳ ꓐꓯ ꓠꓬ ꓠꓴ ꓮ ꓐ ꓞꓲ ꓟ ꓞꓲ ꓢꓳ ꓡ ꓟ ꓑꓶꓸ ꓑꓶ ꓥ꓿ ꓢꓴ ꓖꓳ ꓡꓱ ꓐꓯ ꓚꓬ ꓢꓷꓸ ꓟ ꓢꓴ ꓩꓴ ꓡ ꓥꓳ ꓔꓲ ꓔꓳ ꓔꓲ ꓔꓳ ꓟꓶ ꓥ꓿ ꓕꓲ ꓟ ꓧꓶ ꓠꓬ ꓮ ꓔ ꓡ ꓬꓰ ꓥ ꓟ ꓧꓶ ꓠꓬ ꓧꓶ ꓮ ꓟ ꓧꓶ ꓠꓬ ꓤ ꓟꓳ ꓫꓵ ꓗꓪ ꓥ ꓟ ꓢ ꓦꓬꓼ ꓠꓬꓲ ꓐꓯ ꓕꓱ ꓪꓴ ꓡ ꓐꓳ ꓮ ꓡ ꓧꓪ ꓠꓬꓲ ꓚꓬ ꓢꓲ ꓕꓲ ꓟ ꓒꓳ ꓬꓰ ꓟ ꓧꓶ ꓠꓬ ꓧꓶ ꓥ꓿ ꓠꓴ ꓩꓴ ꓐ ꓗꓹ ꓕꓯ ꓢꓳ ꓖꓳ ꓡꓱ ꓠꓬꓲ ꓚꓬ ꓢꓲ ꓢꓳ ꓡ ꓟ ꓗꓪ ꓕꓲ ꓟ ꓠꓬ ꓧꓶ ꓠꓬ ꓕꓲ ꓠꓬ ꓢꓪ ꓠꓬꓲ ꓫꓵ ꓗꓪ ꓥ꓿ ꓕꓲ ꓗꓷ ꓔꓳ ꓐꓯ ꓧꓶ ꓠꓬ ꓧꓶ ꓮ ꓞꓲ ꓞꓲ ꓟ ꓣꓳ ꓥ꓿ ꓕꓲ ꓗꓷ ꓔꓳ ꓐꓯ ꓧꓶ ꓠꓬ ꓧꓶ ꓬꓲ ꓑꓳ ꓬꓲ ꓡ ꓑꓳ ꓥ ꓕꓲ ꓡ ꓞꓳ ꓟ ꓧꓹ ꓢꓳ ꓧꓶ ꓟꓬ ꓥ꓿ ꓮ ꓟ ꓧꓶ ꓤ ꓟꓳ ꓫꓵ ꓗꓪ ꓥ ꓟ ꓧꓶ ꓮ ꓟ ꓕꓲ ꓡꓰ ꓗꓷ ꓚꓰ ꓟ ꓫꓵ ꓥ꓿ ꓕꓲ ꓗꓷ ꓔꓳ ꓐꓯ ꓧꓶ ꓪꓴ ꓒꓴ ꓐ ꓟꓴ ꓜꓴ ꓜꓴ ꓥꓪ ꓗꓪ ꓟꓵ ꓗꓪ ꓬꓲ ꓔ ꓟ ꓧꓶ ꓕꓯ ꓬꓲ ꓕꓯ ꓬꓲ ꓐꓯ ꓧꓶ ꓮ ꓡꓯ ꓧꓪ ꓟꓳ ꓧꓶ ꓮ ꓡꓯ ꓕꓲ ꓡꓰ ꓐꓶ ꓬꓰ ꓟ ꓥ꓿ ꓢꓴ ꓕꓯ ꓐꓯ ꓐꓶ ꓖꓴ ꓡꓰ ꓐꓯ ꓚꓬ ꓢꓲ ꓟꓴ ꓐ ꓐ ꓥ꓿ ꓮ ꓪꓴ ꓬꓲ ꓢꓳ ꓢꓴ ꓐꓯ ꓧꓶ ꓪꓴ ꓧꓶ ꓥꓪ ꓬꓲ ꓠꓬꓲ ꓟ ꓢ ꓥ ꓟ ꓧꓶ ꓮ ꓟ ꓕꓲ ꓡꓰ ꓗꓷ ꓚꓰ ꓟ ꓫꓵ꓿ ꓮ ꓐꓯ ꓬꓰ ꓢ ꓠꓯ ꓥ ꓔ ꓟ ꓐꓯ ꓧꓶ ꓥ ꓮ ꓟ ꓧꓶ ꓠꓬ ꓧꓶ ꓤ ꓟꓳ ꓐꓯ ꓫꓵ ꓥ꓿ ꓐꓲ ꓧꓪ ꓠꓴ ꓒ ꓒꓳ ꓐꓯ ꓧꓶ ꓠꓬ ꓔꓯ ꓗꓹ ꓗꓳ ꓠꓬꓲ ꓗꓹ ꓔꓳ ꓢꓳ ꓐꓯ ꓫꓵ ꓥ ꓟ ꓧꓶ ꓬꓲ ꓔꓳ ꓔꓳ ꓙꓳ ꓥ ꓥꓳ ꓮ ꓡꓲ ꓗꓪ ꓚ ꓟ ꓥ꓿ ꓮ ꓕꓲ ꓠꓬ ꓧꓶ ꓬꓰ ꓐꓳ ꓡꓰ ꓢ ꓟ ꓧꓶ ꓚꓳ ꓕꓲ ꓐꓰ ꓔ ꓥ ꓡꓰ ꓥ ꓐꓯ ꓥ꓿ ꓮ ꓪꓴ ꓬꓲ ꓘꓳ ꓟꓳ ꓔꓯ ꓗꓹ ꓗꓳ ꓠꓬꓲ ꓥꓳ ꓔꓳ ꓢꓳ ꓐꓯ ꓫꓵ ꓥ꓿ ꓕꓲ ꓐꓯ ꓕꓲ ꓟ ꓕꓲ ꓡꓰ ꓚꓬꓴ ꓔꓶ ꓫꓵ ꓠꓽ ꓥ꓿ ꓮ ꓕꓲ ꓐꓯ ꓟ ꓠꓬ ꓧꓶ ꓥ ꓪꓴ ꓫꓬꓹ ꓧꓪ ꓪꓴ ꓥ ꓪꓴ ꓞꓳ ꓒꓯꓹ ꓪꓴ ꓫꓬꓹ ꓧꓪ ꓪꓴ ꓡ ꓧꓶ ꓕꓲ ꓐꓲ ꓟ ꓥ꓿ ꓕꓲ ꓗꓷ ꓡꓳ ꓐꓯ ꓠꓴ ꓗꓪ ꓪꓴ ꓮ ꓒꓲ ꓕꓲ ꓜꓲ ꓒ ꓠꓱ ꓫꓵ ꓐꓯ ꓶ ꓥ ꓡꓳ ꓐꓳ ꓮ ꓡꓳ ꓧꓪ ꓠꓬꓲ ꓒꓳꓽ ꓣꓳ ꓟ ꓐꓯ ꓠꓬ ꓶ ꓮ ꓔꓲ ꓠꓬ ꓟꓲ ꓘꓪ ꓢꓲ ꓠꓬ ꓐꓯ ꓫꓵ ꓥ ꓟꓬ ꓛꓬ ꓥ ꓠꓴ ꓢꓴ ꓖꓴ ꓡꓰ ꓐꓯ ꓢꓴ ꓕꓯ ꓐꓯ ꓚ ꓢꓲ ꓟ ꓢꓴ ꓩꓴ ꓡ ꓥꓳ ꓕꓲ ꓡꓯ ꓫꓵ ꓡꓱ ꓙꓳ ꓥ ꓫꓵ ꓥ꓿ ꓬꓲ ꓡꓰ ꓟ ꓶ ꓠꓬ ꓶ ꓮ ꓠ ꓔ ꓡ ꓬꓰ ꓥ꓿ ꓮ ꓟ ꓶ ꓠꓬ ꓔꓯ ꓠꓬ ꓡ ꓟ ꓡ ꓪ ꓬꓰ ꓥ ꓫꓵ ꓥ꓿ ꓮ ꓪꓳ ꓔꓶ ꓗꓷ ꓟꓲ ꓘꓪ ꓢꓲ ꓔꓶ ꓗꓷ ꓟ ꓩ ꓫꓵ ꓟ ꓠꓬ ꓥ ꓪ ꓪꓳ ꓬꓲ ꓡ ꓪ ꓠꓬꓲ ꓥ ꓕꓲ ꓕꓲ ꓖ ꓒꓳꓽ ꓬꓰ ꓟ ꓘꓪ ꓟ ꓓ ꓥ ꓕꓲ ꓟ ꓶ ꓕꓲ ꓟ ꓑꓲ ꓟ ꓫꓵ ꓥ꓿ ꓮ ꓔꓲ ꓐꓯ ꓠꓬ ꓥ ꓟꓶ ꓢ ꓠꓽ ꓡ ꓶ ꓟꓽ ꓖꓪ ꓕꓲ ꓧꓪ ꓒꓴ ꓮ ꓫꓵ ꓥ꓿ ꓔꓲ ꓠꓬꓲ ꓥ ꓕꓱ ꓕꓲ ꓟ ꓑꓲꓽ ꓟꓸ ꓶ ꓢꓲ ꓚꓰ ꓫꓸ ꓠꓽ ꓡ ꓥ꓿ ꓮ ꓟꓶ ꓢ ꓕꓱ ꓪꓽ ꓡ ꓔ ꓐ ꓠꓬ ꓮ ꓪꓳꓽ ꓕꓱ ꓜꓽ ꓔꓶ ꓜꓽ ꓢꓴ ꓡ ꓥ꓿ ꓕꓲ ꓡꓯꓼ ꓟ ꓕꓲ ꓔꓴ ꓐ ꓬꓲ ꓜꓳꓽ ꓟ ꓥ ꓕꓲ ꓠꓬꓲ ꓶ ꓕꓲ ꓦꓲ ꓟ ꓟꓲ ꓗꓷ ꓢꓲ ꓐꓡ ꓥ ꓞꓲ ꓡꓯꓼ ꓟ ꓗꓴ ꓚꓰ ꓠꓬꓲ ꓫꓳ ꓥ꓿ ꓮ ꓕꓲ ꓐꓯ ꓶ ꓮ ꓟꓯ ꓕꓲ ꓠꓬꓲ ꓐꓯ ꓶ ꓬꓲ ꓪꓴꓸ ꓕꓲ ꓠꓬꓲ ꓟ ꓥ꓿ ꓮ ꓟꓯ ꓕꓲ ꓠꓬꓲ ꓐꓯ ꓶ ꓕꓲ ꓗꓴ ꓦ ꓕꓲ ꓠꓬꓲ ꓟ ꓐꓯ ꓶ ꓕꓲ ꓒꓴ ꓪꓽ ꓳ ꓟ ꓥ꓿ ꓮ ꓟꓯ ꓕꓲ ꓠꓬꓲ ꓐꓯ ꓶ ꓬꓰ ꓒꓴ ꓪꓽ ꓳ ꓟ ꓶ ꓖꓪ ꓪꓴꓽ ꓜꓽ ꓔꓶ ꓢꓴ ꓘꓹ ꓠꓽ ꓑ ꓥ ꓕꓳ ꓑ ꓕꓯ ꓥ ꓕꓲ ꓟ ꓬꓰ ꓮ ꓟꓯ ꓒꓴ ꓪꓽ ꓳ ꓟ ꓬꓰ ꓦꓶ ꓠꓬ ꓦꓶ ꓫꓵꓽ ꓔꓴ ꓫꓵꓽ ꓢꓯꓹ ꓔꓴ ꓚꓱꓹ ꓥ ꓫꓵꓽ ꓢꓯꓹ ꓞꓳ ꓟꓶ ꓗꓴꓸ ꓔꓴ ꓦꓲ ꓟꓽ ꓞꓲ ꓕꓲ ꓡꓰ ꓣꓳ ꓟꓽ ꓞꓲ ꓕꓲ ꓡꓰ ꓳ ꓐꓯ ꓥ꓿ ꓬꓲ ꓒꓴ ꓪꓽ ꓬꓲ ꓒꓴ ꓪꓽ ꓒꓴ ꓢꓪꓸ ꓥꓳ ꓟꓸ ꓠꓬ ꓦꓶ ꓞꓳ ꓔꓴ ꓡ ꓟꓽ ꓞꓲ ꓕꓲ ꓡꓰ ꓳ ꓐꓯ ꓥ꓿ ꓟꓽ ꓦꓶ ꓮ ꓟꓯ ꓕꓲ ꓠꓬꓲ ꓟꓽ ꓦꓶ ꓕꓲ ꓖꓪ ꓪꓴꓽ ꓜꓽ ꓔꓶ ꓢꓴ ꓠꓽ ꓑ ꓥ ꓕꓳ ꓑ ꓕꓯ ꓢꓴ ꓔ ꓳ ꓟ ꓥ꓿ ꓮ ꓕꓲ ꓐꓯ ꓥꓳ ꓟꓸ ꓠꓬ ꓕꓲ ꓠꓬꓲ ꓧꓪ ꓕꓲ ꓧꓪ ꓟ ꓟꓸ ꓠꓬ ꓕꓲ ꓠꓬꓲ ꓠꓯꓸ ꓟꓲ ꓧꓪ ꓠꓬꓲ ꓥ꓾ ꓠꓯꓸ ꓟꓲ ꓧꓪ ꓠꓬꓲ ꓦꓶ ꓪꓽ ꓕꓲ ꓢꓲ ꓥ꓾ ꓠꓯꓸ ꓟꓲ ꓐꓯ ꓦꓶ ꓠꓬꓲ ꓠꓬꓲ ꓢ ꓠꓬꓲ ꓪꓽ ꓠꓬꓲ ꓞꓲ ꓥ꓾ ꓠꓯꓸ ꓟꓲ ꓧꓪ ꓠꓬꓲ ꓪꓽ ꓠꓬꓲ ꓞꓲ ꓐꓯ ꓦꓶ ꓬꓰ ꓳ ꓟ ꓐꓯ ꓕꓲ ꓪꓴꓽ ꓒꓴ ꓑꓴ ꓘꓹ ꓠꓽ ꓑꓲ ꓥ꓾ 2568/69 ꓥ꓿ ꓮ ꓪꓴꓽ ꓒ ꓠꓶ ꓥꓳ ꓐꓯ ꓠꓬ ꓥ꓾ ꓮ ꓪꓴꓽ ꓒ ꓠꓶ ꓐꓯ ꓦꓶ ꓚꓬꓴ ꓠꓴ ꓥ꓾ ꓚꓬꓴ ꓠꓴ ꓐꓯ ꓦꓶ ꓬꓰ ꓳ ꓟ ꓦꓶ ꓠꓬꓲ ꓢꓯꓹ ꓥ꓾ ꓠꓬꓲ ꓢꓯꓹ ꓦꓰꓼ ꓟꓷꓼ ꓞꓳ ꓔꓴ ꓦꓰꓼ ꓦꓬ ꓢ ꓞꓲ ꓕꓲ ꓣꓳ ꓞꓲ ꓕꓲ ꓡꓰ ꓳ ꓐꓯ ꓥ꓿ ꓮ ꓗꓷ ꓦꓶ ꓬꓲ ꓪꓳꓽ ꓥ ꓒ ꓒ ꓐꓯ ꓐꓯ ꓠꓬ ꓦꓶ ꓥ ꓠꓬꓲ ꓔꓴ ꓡꓲ ꓦꓬ ꓥꓪ ꓞꓲ ꓗꓴ ꓡ ꓟ ꓞꓲ ꓕꓲ ꓡꓰ ꓳ ꓐꓯ ꓫꓵ ꓥ꓿ ꓮ ꓕꓲ ꓐꓯ ꓠꓬ ꓦꓶ ꓣꓳ ꓕꓲ ꓢ ꓥ꓾ ꓣꓳ ꓕꓲ ꓢ ꓥ ꓐꓯ ꓦꓶ ꓢ ꓠꓯꓼ ꓪ ꓥ꓾ ꓢ ꓠꓯꓼ ꓐꓯ ꓦꓶ ꓕꓲ ꓢ ꓦ ꓔꓴ ꓚꓱꓹ ꓥ ꓗꓴ ꓦ ꓗꓴ ꓦ ꓢ ꓠꓬꓲ ꓐꓯ ꓦꓶ ꓬꓲ ꓗꓴ ꓠꓬꓲ ꓔꓴ ꓥ ꓞꓳ ꓞꓲ ꓦꓰꓼ ꓗꓳ ꓥ꓿ ꓕꓲ ꓟ ꓦꓶ ꓒ ꓔꓳ ꓮꓽ ꓛꓲ ꓠꓶ ꓥ꓾ ꓕꓲ ꓟ ꓦꓶ ꓬꓰ ꓚꓬꓴ ꓠꓴ ꓥ ꓐꓯ ꓦꓶ ꓥ ꓕꓲ ꓡ ꓥ꓾ ꓕꓲ ꓡ ꓠꓬꓲ ꓢꓯꓹ ꓗꓴ ꓟꓶ ꓪ ꓟꓽ ꓞꓲ ꓕꓲ ꓡꓰ ꓳ ꓐꓯ ꓥ꓿ ꓢꓲ ꓟ ꓢꓯꓸ ꓠꓯꓼ ꓳ ꓟ ꓥ꓿ ꓬꓲ ꓪꓳꓽ ꓥ ꓐꓯ ꓦꓶ ꓕꓲ ꓟꓶ ꓡ ꓟꓽ ꓞꓲ ꓥ꓿ ꓡꓳ ꓕꓲ ꓢ ꓥꓳ ꓟꓸ ꓠꓬ ꓥ꓾ ꓡꓳ ꓕꓲ ꓢ ꓟꓸ ꓦꓶ ꓪꓽ ꓕꓲ ꓢꓲ ꓥ꓾ ꓗꓴ ꓦ 4 ꓠꓬꓲ ꓕꓲ ꓠꓬꓲ ꓟ ꓥ꓿ ꓬꓲ ꓘꓳꓼ ꓠꓬꓲ ꓔꓴ ꓥꓪ ꓠꓬ 68 ꓘꓳꓼ ꓥ꓿ ꓕꓱ ꓟ ꓐꓯ ꓧꓶ ꓪꓴꓽ ꓕꓱ ꓒꓳꓹ ꓟꓲ ꓒ ꓥ ꓥ ꓥꓪ ꓔꓯ ꓡ ꓒꓳꓹ ꓟꓲ ꓒ ꓥ ꓬꓰ ꓳ ꓟ ꓧꓶ ꓚꓬꓴ ꓠꓴ ꓐꓯ ꓧꓶ ꓠꓬ 138,478 ꓪ ꓞꓲ ꓕꓱ ꓡꓱ ꓳ ꓟ ꓥ꓿ ꓮ ꓕꓲ ꓧꓶ ꓬꓲ ꓒꓴ ꓐ ꓬꓲ ꓪꓴꓽ ꓥ ꓒ ꓒ ꓐꓯ ꓧꓶ 1,254 ꓡ ꓞꓲ ꓥ ꓕꓱ ꓡꓱ ꓳ ꓟ ꓥ꓿ ꓮ ꓕꓲ ꓐꓯ ꓧꓶ ꓪ ꓕꓲ 2 ꓪ ꓕꓲ 3 ꓥ ꓮ ꓕꓲ ꓠꓬꓲ ꓠꓬꓲ ꓢ ꓠꓬꓲ ꓡꓲ ꓠꓬꓲ ꓐꓯ ꓧꓶ ꓕꓲ ꓪꓴꓽ ꓘꓹ ꓠꓽ ꓑꓲ ꓔꓶ ꓢꓴ ꓕꓱ ꓡꓱ ꓳ ꓟ ꓥ꓿ ꓮ ꓕꓲ ꓐꓯ ꓥꓪ ꓟ ꓠꓬ ꓕꓲ ꓖ ꓕꓳ ꓐꓯ ꓧꓶ ꓒꓴ ꓐ ꓟꓽ ꓪ ꓢꓴ ꓧꓶ ꓙꓳ ꓥ꓿ ꓮ ꓕꓲ ꓐꓯ ꓧꓶ ꓟ ꓢ ꓬꓰ ꓮ ꓕꓲ ꓕ ꓠꓽ ꓧꓹ ꓥꓪ ꓕ ꓠꓽ ꓧꓹ ꓕꓲ ꓡꓰ ꓥ ꓗꓳ ꓠꓬꓲ ꓖꓼ ꓛꓲ ꓕꓲ ꓙ ꓥ꓿ ꓮ ꓕꓲ ꓐꓯ ꓐꓰ ꓧꓪ ꓔꓱ ꓟ ꓟꓽ ꓪ ꓢꓴ ꓐꓯ ꓬꓰ ꓥꓪ ꓕꓳ ꓧꓪ ꓕꓲ ꓡꓰ ꓕꓳ ꓧꓪ ꓳ ꓐꓯ ꓥ ꓗꓷ ꓧꓶ ꓬꓲ ꓥꓪ ꓬꓲ ꓪꓰ ꓡ ꓠꓬ ꓧꓶ ꓬꓰ ꓟꓽ ꓐꓯ ꓫꓵ ꓥ꓿ ꓮ ꓕꓲ ꓐꓯ ꓠꓬ ꓪꓴꓽ ꓫꓵ ꓧꓪ ꓟ ꓮ ꓟ ꓐꓰ ꓧꓪ ꓟꓽ ꓪ ꓐꓯ ꓥ ꓪꓴꓽ ꓗꓪ ꓕ ꓠꓽ ꓧꓹ ꓠꓬꓲ ꓕꓲ ꓔꓳ ꓢꓳ ꓕꓯ ꓠꓽ ꓥ ꓕꓲ ꓟ ꓕꓲ ꓟ ꓕꓲ ꓡꓰ ꓢꓲ ꓚꓰ ꓫꓬ ꓪꓴꓽ ꓫꓵ ꓥ꓿ ꓕꓲ ꓗꓷ ꓕꓳ ꓐꓯ ꓧꓶ ꓮ ꓟꓬ ꓧꓶ ꓟꓽ ꓪ ꓢꓴ ꓙꓳ ꓥ꓿ ꓮ ꓫꓵ ꓐꓴ ꓓꓳ ꓬꓰ ꓟꓯ ꓧꓶ ꓳ ꓢꓯꓼ ꓐꓯ ꓧꓶ ꓬꓲ ꓡ ꓐꓳ ꓟ ꓧꓶ ꓡ ꓮ ꓔꓯ ꓬꓲ ꓑ ꓠꓽ ꓙꓳ ꓫꓵ ꓥ꓿ ꓮ ꓕꓲ ꓐꓯ ꓠꓬ ꓧꓶ ꓬꓰ ꓕꓳ ꓧꓪ ꓮ ꓟ ꓟꓽ ꓪ ꓢꓴ ꓐꓯ ꓬꓰ ꓕꓲ ꓕꓳ ꓧꓪ ꓔꓳ ꓢꓳ ꓠꓬꓲ ꓧꓶ ꓕꓲ ꓕꓲ ꓥꓪ ꓛꓲ ꓓꓰ ꓢꓳ ꓓ ꓥ꓿ ꓕꓲ ꓕꓲ ꓧꓪ ꓕꓲ ꓳ ꓐꓯ ꓥ ꓕꓲ ꓟ ꓧꓶ ꓕꓲ ꓟ ꓑꓲ ꓟ ꓫꓬ ꓪꓴꓽ ꓫꓵ ꓓ ꓥ꓿ ꓕꓲ ꓟ ꓧꓶ ꓑꓲ ꓧꓪ ꓠꓴ ꓕꓲ ꓦꓲ ꓟ ꓧꓶ ꓟꓯꓸ ꓗꓷ ꓢꓲ ꓡꓯꓼ ꓐꓯ ꓧꓶ ꓠꓬ ꓧꓶ ꓕꓲ ꓦꓲ ꓟ ꓧꓶ 10000 ꓥ꓿ ꓠꓴ 20 ꓡꓯꓼ 30 ꓡꓯꓼ ꓙꓳ ꓧꓶ ꓠꓬ ꓧꓶ ꓥꓳ ꓟꓲ ꓟꓽ ꓗꓷ ꓫꓵ ꓥ ꓗꓷ ꓬꓰ ꓐꓯ ꓧꓶ ꓕꓲ ꓦꓲ ꓟ ꓠꓬ ꓧꓶ 10 ꓡꓯꓼ ꓞꓲ ꓕꓲ ꓡꓰ ꓗꓷ ꓫꓵ ꓥ꓿ ꓟꓯꓸ ꓗꓷ ꓢꓲ ꓡꓯꓼ ꓐꓯ ꓧꓶ ꓮ ꓡ 10000 ꓞꓲ ꓪ ꓥ ꓕꓲ ꓟ ꓥ ꓪ ꓡ ꓕ ꓐ ꓧꓪ ꓬꓰ ꓕꓲ ꓡꓰ ꓬꓲ ꓙꓳ ꓟ ꓥ꓿ ꓕꓲ ꓕꓲ ꓟ ꓥꓳ ꓟꓲ ꓠꓬ ꓥ ꓕꓲ ꓟ ꓬꓰ ꓢ ꓠꓯꓸ ꓥ ꓔ ꓟ ꓥ ꓢꓯꓼ ꓐꓯ ꓧꓶ ꓕꓲ ꓟ ꓚꓬꓴ ꓔꓶ ꓩꓴ ꓡ ꓥ꓿ ꓮ ꓟꓶ ꓢꓯꓼ ꓐꓯ ꓕꓲ ꓮ ꓪꓴꓽ ꓡ ꓕ ꓐ ꓧꓪ ꓠꓬꓲ ꓬꓰ ꓕꓲ ꓪꓴꓽ ꓙ ꓔꓴ ꓢꓴ ꓔꓯ ꓕꓲ ꓡꓯꓼ ꓟ ꓕꓲ ꓔꓴ ꓐꓽ ꓬꓲ ꓙꓳ ꓐꓯ ꓠꓬꓲ ꓥ꓿ ꓗꓳ ꓟꓲ ꓫꓬ ꓬꓲ ꓓꓴ ꓐꓴ ꓧꓶ ꓕꓲ ꓢ ꓠꓯꓸ ꓗ ꓮ ꓟꓶ ꓢ ꓡ ꓕ ꓐ ꓒꓴ ꓪ ꓳ ꓟ ꓥ꓿ ꓕꓲ ꓟ ꓧꓪ ꓠꓬꓲ ꓕꓲ ꓟ ꓧꓪ ꓠꓬꓲ ꓥ ꓪꓴꓽ ꓡ ꓕꓳ ꓩꓴ ꓡ ꓫꓵ ꓥ ꓥꓪ ꓠꓴ ꓠꓬ ꓚ ꓡ ꓕꓲ ꓥ ꓕꓲ ꓗ ꓢꓴ ꓪ ꓗꓹ ꓘꓹ ꓥꓪ ꓚ ꓢꓴ ꓒꓴ ꓪ ꓳ ꓢꓴ ꓐꓯ ꓠꓬꓲ ꓮ ꓪ ꓕꓳ ꓩꓴ ꓡ ꓠꓬꓲ ꓥ ꓟꓶ ꓢ ꓠꓴ ꓐ ꓛꓲ ꓠꓴ ꓬꓲ ꓘꓳ ꓟ ꓦ ꓕꓲ ꓗꓷ ꓟ ꓘꓳ ꓐꓯ ꓠꓬꓲ ꓥ ꓮ ꓟꓲ ꓕꓲ ꓕꓶ ꓕ ꓮ ꓗꓯ ꓘꓹ ꓬꓰ ꓮ ꓟꓲ ꓕꓲ ꓕꓶ ꓬꓲ ꓙ ꓬꓰ ꓐꓯ ꓥ ꓪ ꓕꓳ ꓩꓴ ꓡ ꓫꓵ ꓥ ꓥꓪ ꓠꓴ ꓠꓬ ꓚ ꓡ ꓕꓲ ꓕ ꓠꓽ ꓘꓹ ꓥꓪ ꓗ ꓢꓯꓼ ꓐꓯ ꓠꓬꓲ ꓥ ꓬꓲ ꓟ ꓧꓶ ꓙꓳ ꓫꓵ ꓥ ꓟ ꓧꓶ ꓬꓰ ꓒꓳꓹ ꓢꓯꓼ ꓦ ꓬꓲ ꓢꓴ ꓬꓲ ꓠꓬꓲ ꓚꓬꓴ ꓘꓪ ꓬꓲ ꓢꓴ ꓙꓳ ꓥ꓿ ꓮ ꓕꓲ ꓐꓯ ꓠꓬ ꓫꓵ ꓥ ꓮ ꓟ ꓧꓶ ꓡ ꓟꓸ ꓡ ꓪ ꓬꓰ ꓥ ꓕꓱ ꓕꓳ ꓡꓳ ꓢ ꓧꓪ ꓠꓬꓲ ꓕꓳ ꓩꓴ ꓡ ꓠꓬꓲ ꓥꓳ ꓠꓬꓲ ꓕ ꓠ ꓧꓹ ꓐꓯ ꓠꓬꓲ ꓥ ꓥꓳ ꓠꓬꓲ ꓡ ꓕ ꓐ ꓐꓯ ꓠꓬꓲ ꓟꓶ ꓢ ꓕꓱ ꓮ ꓪꓳ ꓜꓽ ꓔꓴ ꓞꓳ ꓡ ꓬꓲ ꓜꓪ ꓢꓴ ꓮ ꓕꓲ ꓗꓪ ꓫꓵ ꓢꓴ ꓐꓯ ꓠꓬꓲ ꓪ ꓕꓲ ꓞꓳ ꓩꓴ ꓡ ꓬꓲ ꓘꓪ ꓟꓶ ꓓꓰꓽ ꓟ ꓥ ꓕꓲ ꓟ ꓧꓶ ꓠꓬ ꓮ ꓕꓽ ꓙꓱ ꓤ ꓐꓯ ꓫꓵ ꓥ ꓟ ꓧꓶ ꓬꓰ ꓠꓹ ꓬꓲ ꓐ ꓓꓵ ꓫꓵ ꓟꓽ ꓙꓳ ꓥ꓿ ꓢꓴ ꓠꓯꓸ ꓕꓳ ꓩꓴ ꓡ ꓠꓬꓲ ꓖꓳ ꓕꓲ ꓐꓯ ꓟꓽ ꓙꓳ ꓥ꓿ ꓑꓲ ꓧꓪ ꓠꓴ ꓕꓱ ꓪꓳ ꓜꓽ ꓔꓴ ꓢꓴ ꓐꓯ ꓠꓬ ꓧꓶ ꓥ ꓖꓳ ꓕ ꓠ ꓧꓹ ꓗꓽ ꓢꓰꓼ ꓪ ꓓꓵ ꓡ ꓐꓯ ꓧꓶ ꓥ ꓢꓴ ꓕ ꓠ ꓧꓹ ꓬꓰ ꓕꓱ ꓕꓳ ꓗꓪ ꓢꓳ ꓧꓪ ꓠꓬꓲ ꓥ ꓮ ꓪ ꓕꓲ ꓡꓰ ꓳ ꓫꓵ ꓥ꓿ ꓮ ꓕꓲ ꓟ ꓠꓬ ꓗꓪ ꓗꓪ ꓢꓴ ꓕꓳ ꓡꓳ ꓢ ꓧꓪ ꓠꓬꓲ ꓕꓳ ꓩꓴ ꓡ ꓠꓬꓲ ꓠꓯꓸ ꓡ ꓩꓴ ꓳ ꓟ ꓧꓶ ꓳ ꓟ ꓠ ꓠꓴ ꓗꓪ ꓬꓲ ꓡ ꓓꓵ ꓠꓬꓲ ꓕꓲ ꓕꓲ ꓬꓲ ꓬꓰ ꓬꓲ ꓥ ꓕꓲ ꓢꓯꓼ ꓗꓷ ꓬꓲ ꓐꓯ ꓥ꓿ ꓬꓲ ꓗꓴ ꓡꓰ ꓕꓲ ꓡꓰ ꓒ ꓐꓯ ꓠꓬ ꓧꓶ ꓕꓲ ꓟ ꓠꓬ ꓧꓶ ꓗꓴ ꓟꓲ ꓛꓬ ꓛꓲ ꓥ ꓡ ꓞꓳ ꓟ ꓧꓹ ꓢꓴ ꓕꓲ ꓟ ꓕꓲ ꓟ ꓕꓲ ꓚꓬꓴ ꓔꓶ ꓫꓬ ꓠꓯ ꓡ ꓥ꓿ ꓮ ꓕꓲ ꓐꓯ ꓧꓶ ꓟ ꓢ ꓕꓲ ꓠꓲꓹ ꓟꓲ ꓗꓪ ꓑꓳ ꓧꓪ ꓠꓬꓲ ꓡꓲ ꓠꓬꓲ ꓞꓲ ꓟꓽ ꓐꓯ ꓥ꓿ ꓮ ꓐ ꓕꓲ ꓟ ꓗꓴ ꓠꓯꓸ ꓧꓶ ꓑꓲ ꓧꓪ ꓠꓲ ꓡ ꓟ ꓕꓳ ꓩꓴ ꓡ ꓠꓬꓲ ꓥ ꓥꓳ ꓠꓬꓲ ꓮ ꓕꓱ ꓮ ꓪꓳ ꓜꓽ ꓔꓴ ꓢꓴ ꓡ ꓩꓴ ꓐ ꓳ ꓢꓴ ꓥꓳ ꓚ ꓠꓹ ꓕꓲ ꓐꓯ ꓠꓬꓲ ꓧꓶ ꓬꓲ ꓘꓪ ꓟꓴ ꓓꓰꓽ ꓟ ꓠꓯꓸ ꓡ ꓖꓪ ꓓꓵ ꓠꓬꓲ ꓕꓲ ꓡꓰ ꓬꓰ ꓕꓲ ꓡꓰ ꓬꓰ ꓐꓯ ꓠꓬꓲ ꓥ ꓕꓽ ꓬꓰ ꓥ ꓠꓴ ꓟ ꓧꓶ ꓬꓰ ꓗꓴ ꓟꓲ ꓛꓬ ꓛꓲ ꓩꓴ ꓐ ꓥ ꓟ ꓬꓰ ꓔꓴ ꓠꓴ ꓕꓲ ꓡꓰ ꓚꓬꓴ ꓔꓶ ꓩꓴ ꓡ ꓥ꓿ ꓮ ꓟ ꓢ ꓐꓯ ꓢꓴ ꓡ ꓕ ꓐ ꓐꓯ ꓧꓶ ꓠꓯꓸ ꓕꓲ ꓡꓰ ꓟꓽ ꓕꓳ ꓬꓰ ꓥ ꓠꓴ ꓑꓲ ꓧꓪ ꓠꓴ ꓠꓴ ꓟꓲ ꓥꓪ ꓗꓪ ꓡ ꓐꓳ ꓒ ꓓꓽ ꓐꓯ ꓧꓶ ꓢꓯꓸ ꓕ ꓠ ꓧꓹ ꓥꓳ ꓕꓱ ꓗꓽ ꓢꓰꓼ ꓧꓪ ꓠꓬꓲ ꓠꓯꓸ ꓕꓲ ꓡꓰ ꓕꓲ ꓛꓬ ꓡꓰ ꓠꓴ ꓐ ꓛꓲ ꓕꓲ ꓳ ꓩꓴ ꓡ ꓫꓵ ꓥ ꓠꓯꓸ ꓗꓪ ꓕꓳ ꓢ ꓧꓪ ꓠꓬꓲ ꓕꓳ ꓩꓴ ꓟꓽ ꓙꓳ ꓥ ꓕꓲ ꓟ ꓧꓶ ꓠꓬ ꓧꓶ ꓑꓲ ꓧꓪ ꓒ ꓕꓳ ꓪ ꓡ ꓐ ꓧꓶ ꓮ ꓟ ꓗꓴ ꓣ ꓥ ꓟ ꓧꓶ ꓠꓬ ꓗꓴ ꓟꓲ ꓛꓬ ꓛꓲ ꓥ ꓡ ꓞꓳ ꓟꓽ ꓧꓹ ꓢꓴ ꓥ ꓕꓲ ꓟ ꓧꓶ ꓕꓲ ꓟ ꓕꓲ ꓡꓰ ꓚꓬꓴ ꓔꓶ ꓫꓵ ꓠꓽ ꓡ ꓥ꓿ ꓮ ꓚ ꓐꓯ ꓟ ꓓ ꓣꓳ ꓟꓽ ꓢꓲ ꓐꓯ ꓠꓬ ꓧꓶ ꓳ ꓬꓰ ꓚꓬꓴ ꓠꓬꓲ ꓥꓪ ꓕꓳ ꓩꓴ ꓡ ꓥꓪ ꓐ ꓛꓲ ꓬꓲ ꓑ ꓠꓽ ꓙꓳ ꓡꓳ ꓐꓯ ꓠꓬꓲ ꓥ꓿ ꓖꓪ ꓬꓰ ꓥꓪ ꓐꓯ ꓖꓪ ꓢꓲ ꓗꓷ ꓚꓬꓴ ꓡꓳ ꓖꓪ ꓕꓲ ꓬꓲ ꓟꓲ ꓕꓲ ꓬꓲ ꓙꓬ ꓚꓬꓴ ꓐꓯ ꓠꓬꓲ ꓥ꓿ ꓖꓪ ꓓꓵ ꓠꓬꓲ ꓖꓪ ꓠꓬꓲ ꓕꓯ ꓠꓬꓲ ꓐꓯ ꓧꓶ ꓥ꓿ ꓮ ꓚ ꓐꓯ ꓢꓴ ꓕꓯ ꓐꓯ ꓧꓶ ꓪꓴꓽ ꓬꓲ ꓘꓳ ꓟꓳ ꓢꓴ ꓔꓯ ꓬꓰ ꓥꓳ꓿ ꓮ ꓪꓴꓽ ꓐ ꓛꓲ ꓢꓴ ꓔꓯ ꓐꓯ ꓥ ꓕꓲ ꓟ ꓧꓶ ꓠꓬ ꓟꓽ ꓧꓹ ꓥ ꓟꓽ ꓧꓹ ꓔ ꓡ ꓬꓰ ꓐꓯ ꓧꓶ ꓮ ꓟꓽ ꓧꓹ ꓠꓬ ꓡ ꓟ ꓡ ꓪ ꓬꓰ ꓥ ꓕꓲ ꓟ ꓕꓲ ꓟ ꓚꓬꓴ ꓔꓶ ꓫꓵ ꓠꓽ ꓡ ꓥ꓿ ꓮ ꓕꓲ ꓐꓯ ꓟ ꓠꓬ ꓥ ꓠꓲꓹ ꓟꓲ ꓧꓶ ꓠꓹ ꓑꓲ ꓟ ꓟ ꓕꓲ ꓡꓯ ꓙꓳ ꓐꓯ ꓧꓶ ꓢꓯꓸ ꓠꓯ ꓠꓯ ꓞꓳ ꓟꓳ ꓧꓪ ꓠꓬꓲ ꓚꓲ ꓟꓳ ꓥ ꓕꓲ ꓧꓪ ꓟꓳ ꓡ ꓘꓪ ꓥ ꓠꓲꓹ ꓟꓲ ꓐꓯ ꓧꓶ ꓪꓴꓽ ꓡꓯ ꓗꓷ ꓡꓰ ꓢꓴ ꓥꓳ꓿ ประกาศ ꓖꓳ ꓐꓯ ꓕꓽ ꓚꓲ ꓟꓽ ꓥ สถานีวิทยุ ꓥ กระจายเสียงแห่งประเทศไทย จังหวัดเชียงใหม่ ꓪ ꓓꓳ ꓙ ꓥ ꓠꓯꓼ ꓠꓯꓼ ꓐꓯ ꓧꓶ ꓞꓳ ꓟꓳ ꓧꓪ ꓠꓬꓲ ꓚꓲ ꓟꓳ ꓪ ꓕꓲ ꓧꓪ ꓓꓳ ꓕꓲ ꓟꓳ ꓡꓳ ꓐꓯ ꓧꓶ ꓠꓬꓲ ꓟꓳ ꓧꓪ ꓠꓬꓲ ꓢ ꓟꓳ ꓥ ꓠꓽ ꓕꓲ ꓠꓬ ꓧꓪ ꓠꓬꓲ ꓠꓽ ꓠꓬ ꓢꓴ ꓓꓳ ꓙ ꓥ꓿ ꓮ ꓪꓽ ꓫꓬꓹ ꓧꓪ ꓐꓯ ꓧꓶ ꓗꓷ ꓐꓳ ꓟꓳ ꓥ ꓧꓪ ꓧꓪ꓿ สวัสดีครับ ꓮ ꓫꓵ ꓠꓬꓲ ꓟ ꓕꓱ ꓟ ꓡꓰ ꓮ ꓟ ꓡꓰ ꓗꓹ ꓘꓶꓽ ꓥ꓾ ꓕꓱ ꓟ ꓡꓰ ꓮ ꓟ ꓡꓰ ꓓꓳ ꓡꓳ ꓥ꓿ ꓤ ꓔꓲ ꓮ ꓢꓲ ꓡꓲ ꓫꓵꓽ ꓬꓰ ꓥꓳ꓾ ꓡꓯꓼ ꓣꓳ ꓮ ꓢꓲ ꓡꓲ ꓠꓬꓲ ꓛꓬ ꓥꓳ꓿ ꓠꓬꓲ ꓟ ꓕꓱ ꓟ ꓡꓰ ꓮ ꓟ ꓡꓰ ꓗꓹ ꓘꓶꓽ ꓥ꓾ ꓕꓱ ꓟ ꓡꓰ ꓮ ꓟ ꓡꓰ ꓓꓳ ꓡꓳ ꓥ꓿ ꓤ ꓔꓲ ꓮ ꓢꓲ ꓡꓲ ꓫꓵꓽ ꓬꓰ ꓥꓳ꓾ ꓡꓯꓼ ꓣꓳ ꓮ ꓢꓲ ꓡꓲ ꓠꓬꓲ ꓛꓬ ꓥꓳ꓿ กินข้าวอร่อย เริ่มต้นตั้งแต่วันนี้ เพื่อคุณภาพชีวิตที่ดีของ